ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓢꓸ ꓠꓯꓹ ꓠꓬ ꓣꓳ ꓘꓴ ꓜꓲ ꓞꓳ ꓠꓯꓸꓼ ꓗꓪ ꓢ ꓠꓽ ꓕꓲ ꓠꓽ ꓟ ꓢꓲ ꓒꓽ ꓦꓬꓼ ꓠꓬꓲ ꓥ ꓡꓳ꓿ ꓟꓸ ꓟꓲ ꓕꓳ ꓶ ꓗꓪ ꓣꓳ ꓐ ꓓꓻ ꓟ ꓠꓬ ꓟ-ꓕꓲ ꓕꓳ ꓶ 5 ꓕꓱ 1 ꓞꓲ ꓗꓪ ꓐꓰ 12 ꓞꓲ ꓗꓪ ꓞꓲ ꓥ ꓡꓳ꓿ ꓢꓲ ꓒꓽ ꓬꓰ-ꓢꓴ ꓡꓰ ꓣꓳ ꓔꓯ ꓮ ꓡꓲ ꓡꓳ ꓫꓱꓽ ꓡ ꓞꓳ ꓠꓬ ꓶꓼ ꓙꓳ ꓫꓱ ꓙꓳ ꓥ ꓐꓯ ꓟ ꓣꓳ ꓔꓯ ꓐꓯ ꓟꓴ ꓖꓶ ꓡ ꓔꓬ ꓡꓳ꓿ ꓬꓲ ꓪꓴꓸ ꓕꓲ ꓟ ꓟ ꓠꓬ ꓦ ꓗꓪ ꓞꓳ ꓢꓸ ꓥ ꓟ ꓙꓽ ꓪ ꓢꓴ ꓠꓬ ꓶꓼ ꓙꓳ ꓫꓱ ꓙꓳ ꓡꓳ ꓐꓰ ꓐꓯ ꓖꓶ ꓡꓳ꓿ ꓮ ꓡꓲꓳ ꓐꓯ ꓠꓬ ꓪꓴ-ꓢ ꓗꓴꓷꓼ ꓠꓽ ꓬꓲ ꓔꓯ ꓟ ꓥ ꓡꓳ ꓐꓰ ꓢꓲ ꓒꓽ ꓬꓰ-ꓢꓴ ꓣꓳ ꓔꓯ ꓟꓸ ꓖꓶ ꓡ ꓡꓳ꓿ ꓦ ꓗꓪ ꓞꓳ ꓢꓸ ꓐꓯ ꓟ ꓮꓸ ꓫꓵ ꓔꓯ ꓐꓯ ꓡ꓿ ꓣꓳ ꓠꓬ ꓪꓴ-ꓢ ꓡꓰ ꓚꓰꓼ ꓔ ꓟ ꓟꓶ ꓢꓴ꓾ ꓣꓳ ꓠꓬ ꓮꓸ ꓫꓵ ꓟꓽ ꓒꓵꓽ꓾ ꓣꓳ ꓠꓬ ꓪꓴ-ꓢ ꓟꓲꓽ ꓙꓬ ꓗꓪ ꓮꓸ ꓫꓵ ꓟꓽ ꓥ꓿ ꓪꓴ-ꓢ ꓫꓱꓸ ꓤ ꓟ ꓟꓶ ꓟ ꓑꓶꓸ ꓓꓴ꓾ ꓪꓴ-ꓢ ꓡꓰ ꓣꓳ ꓔꓯ ꓠꓲꓹ ꓠꓵ ꓟ ꓑꓶꓸ ꓓꓴ ꓣꓳ ꓠꓬ ꓮ ꓟꓶ ꓟꓳꓻ ꓗꓪ ꓞꓲ ꓛꓲ ꓝꓳꓸ ꓟ ꓟꓶ ꓢꓴ ꓥ ꓡꓳ ꓐꓰ ꓓꓵꓽ ꓙꓽ ꓢꓴ ꓥ ꓡꓳ꓿ ꓣꓳ ꓠꓬ ꓚꓰꓼ ꓔ ꓟ ꓟꓶ ꓢꓴ ꓥ ꓡꓳ꓿ ꓖꓳ ꓡꓱ ꓠꓬꓲ ꓣꓳ ꓠꓬ ꓪꓴ-ꓢ ꓔꓯ ꓮ ꓕꓯˍ ꓟꓲ ꓦ ꓡꓱ ꓠꓯꓹ ꓡꓳ꓿ ꓣꓳ ꓠꓬ ꓞꓳ ꓢꓸ ꓥ ꓡꓳ꓿ ꓦ ꓗꓪ ꓢꓸ ꓡꓳ꓿ ꓪꓴ-ꓢ ꓟꓽ ꓥ ꓠꓬ ꓮꓸ ꓫꓵ ꓟꓽ ꓒꓵꓽ ꓡ ꓐꓯ ꓟ ꓓꓵꓽ ꓙꓽ ꓢꓴ ꓥ ꓡꓳ꓿ ꓖꓳ ꓡꓱ ꓓꓵꓽ ꓙꓽ ꓢꓴ ꓠꓬ ꓶꓼ ꓙꓳ ꓫꓱ ꓙꓳ ꓡꓳ ꓐꓰ ꓣꓳ ꓔꓯ ꓐꓯ ꓖꓶ ꓡ ꓡꓳ꓿ ꓠꓲꓹ ꓥꓴ ꓢꓴ ꓠꓬ ꓶꓼ ꓙꓳ ꓫꓱ ꓙꓳ ꓡꓳ꓿ ꓮ ꓡꓲꓳ ꓐꓯ ꓠꓬ ꓬꓲ ꓪꓽ ꓠꓽ ꓠꓲꓹ ꓗꓴ ꓟꓬ ꓗꓴ ꓖꓶˍ ꓟ ꓟꓶˍ ꓥꓳ꓿ ꓝꓮꓲ ꓕꓲ ꓫꓵꓽ ꓟ ꓠꓬ ꓣꓳ ꓠꓲꓹ ꓢꓸ ꓟꓬ ꓢꓸ ꓕꓯ ꓓꓵꓽ ꓙꓽ ꓪꓽ ꓧꓶ ꓓꓴ ꓙꓳˍ ꓕꓯ ꓠꓲꓹ ꓟ ꓐꓶꓽ ꓡꓰ ꓓꓴ ꓙꓳˍ ꓕꓯ ꓣꓳ ꓠꓬ ꓶꓼ ꓙꓳ ꓫꓱ ꓙꓳ꓿ ꓮ ꓡꓲꓳ ꓐꓯ ꓠꓬ ꓠꓲꓹ ꓗꓴ ꓟꓬ ꓗꓴ ꓖꓶˍ ꓟ ꓟꓶˍ ꓥꓳ꓿ ꓪꓴ-ꓢ ꓢꓲ ꓚꓬ ꓕꓳ ꓗꓪ ꓣꓳ ꓔꓯ ꓐꓯ ꓖꓶ ꓡ꓿ ꓠꓲꓹ ꓟ ꓠꓴꓽ ꓢꓴ ꓠꓬ ꓶꓼ ꓙꓳ ꓫꓱ ꓙꓳ ꓡꓳ꓿ ꓮ ꓡꓲꓳ ꓐꓯ ꓠꓬ ꓟꓲ ꓠꓯ ꓠꓽ ꓬꓲ ꓪꓽ ꓡꓯꓼ ꓪꓽ ꓒꓬꓱꓼ ꓡ ꓥꓳ ꓐꓰ ꓣꓳ ꓔꓯ ꓐꓯ ꓖꓶ ꓡ ꓡꓳ꓿ ꓠꓲꓹ ꓟ ꓠꓴꓽ ꓢꓴ ꓘꓶꓽ ꓛꓲ ꓢꓴ ꓠꓲꓹ ꓟ ꓔꓱꓹ ꓢꓲ ꓠꓬꓲ ꓠꓲꓹ ꓟ ꓠꓴꓽ ꓢꓴ ꓠꓬ ꓶꓼ ꓙꓳ ꓫꓱ ꓙꓳ ꓐꓰ ꓢꓲ ꓒꓽ ꓣꓳ ꓔꓯ ꓟꓳꓸ ꓖꓶ ꓡ ꓡꓳ꓿ ꓜꓲꓻ ꓫꓬꓹ ꓟ ꓔꓯ ꓟꓷꓼ ꓢꓴ ꓠꓬ ꓶꓼ ꓙꓳ ꓫꓱ ꓙꓳ ꓡꓳ꓿ ꓮ ꓡꓲꓳ ꓐꓯ ꓠꓬ ꓬꓲ ꓠꓽ ꓐꓳ ꓡꓰˍ ꓥꓳ꓾ ꓘꓪꓽ ꓡꓰˍ ꓥꓳ ꓐꓰ ꓣꓳ ꓔꓯ ꓐꓯ ꓖꓶ ꓡ ꓡꓳ꓿ ꓜꓲꓻˍ ꓟ ꓔꓯ ꓟꓷꓼˍ ꓟ ꓢꓲꓼˍ ꓟ ꓣꓳ ꓠꓬ ꓜꓲꓻˍ ꓟ ꓔꓯ ꓠꓲꓹ ꓠꓵ ꓔꓬ ꓡ꓾ ꓟꓷꓼ ꓔꓬ ꓡ꓾ ꓢꓲꓼ ꓔꓬ ꓡ ꓟ ꓔꓯ ꓓꓵꓽ ꓙꓽ ꓠꓬꓲ ꓓꓴ ꓥ ꓡꓳ꓿ ꓜꓲꓻˍ ꓟ ꓬꓰ ꓠꓲꓹ ꓫꓵˍ ꓟ ꓙꓳˍ ꓡ꓾ ꓧꓸ ꓟ ꓬꓰ ꓠꓲꓹ ꓫꓵˍ ꓟ ꓙꓳˍ ꓡ꓾ ꓖꓳ ꓡꓱ ꓠꓲꓹ ꓟ ꓙꓳˍ ꓠꓬ ꓣꓳ ꓠꓬ ꓶꓼ ꓙꓳ ꓫꓱ ꓙꓳ ꓡꓳ꓿ ꓢꓴ ꓔꓯ ꓫꓱꓸ ꓤ ꓢꓴ ꓠꓬ ꓶꓼ ꓙꓳ ꓫꓱ ꓙꓳ ꓡꓳ꓿ ꓮ ꓡꓲꓳ ꓐꓯ ꓠꓬ ꓬꓲ ꓪꓽ ꓠꓽ ꓫꓱꓸ ꓤ ꓟ ꓟꓶˍ ꓥꓳ ꓐꓰ ꓣꓳ ꓔꓯ ꓢꓲ ꓒꓽ ꓬꓰ-ꓢꓴ ꓟꓸ ꓖꓶ ꓡ ꓡꓳ꓿ ꓢꓴ ꓔꓯ ꓫꓱꓸ ꓤ ꓘꓴ ꓢꓴ꓾ ꓢꓴ ꓐꓬꓱꓼ ꓓꓵꓽ ꓙꓽ ꓘꓴ ꓢꓴ꓾ ꓢꓴ ꓔꓯ ꓠꓲꓹ ꓠꓵ ꓢꓴ ꓠꓬ ꓶꓼ ꓙꓳ ꓫꓱ ꓙꓳ ꓐꓰ ꓣꓳ ꓔꓯ ꓐꓯ ꓟꓴ ꓖꓶ ꓡ꓿ ꓠꓲꓹ ꓟ ꓢꓲꓽ ꓫꓬ ꓢꓴ ꓠꓬ ꓶꓼ ꓙꓳ ꓫꓱ ꓙꓳ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻˍ ꓥꓳ꓿ ꓠꓲꓹ ꓟ ꓢꓲꓽ ꓫꓬ ꓢꓴ ꓮꓸ ꓫꓵ ꓔꓯ ꓐꓯ ꓡ꓿ ꓣꓳ ꓠꓲꓹ ꓟ ꓠꓯꓸꓼ ꓗꓪ ꓧꓸ ꓟ ꓓꓵꓽ ꓙꓽ꓾ ꓔꓱꓹ ꓟ ꓓꓵꓽ ꓙꓽ꓾ ꓜꓲꓻ ꓟ ꓓꓵꓽ ꓙꓽ ꓕꓱ ꓡꓱ ꓐꓰ ꓬꓰ ꓠꓬ ꓣꓳ ꓠꓬ ꓶꓼ ꓙꓳ ꓫꓱ ꓙꓳ ꓪꓴ-ꓢ ꓔꓯ ꓟꓳꓻ ꓪ ꓐꓰ ꓣꓳ ꓔꓯ ꓐꓯ ꓟꓴ ꓖꓶ ꓡ ꓡꓳ꓿ ꓪꓴ-ꓢ ꓔꓯ ꓟꓳꓻ ꓠꓲꓹ ꓫꓵ ꓠꓬ ꓮ ꓡꓲ ꓬꓰ ꓓꓴ ꓥ ꓡ ꓕꓲ ꓚꓱꓹ ꓤ ꓡꓰ ꓙꓳ ꓡꓳ꓿ ꓠꓲꓹ ꓟ ꓢꓲꓽ ꓫꓬ ꓫꓬ ꓡꓰ ꓒꓳꓹ ꓒꓳꓹ ꓞꓹ ꓞꓹ ꓡꓰ ꓗꓷ ꓔ ꓢꓲ ꓠꓬꓲ ꓞꓳ ꓫꓵꓽ ꓥꓳ ꓐꓯ ꓠꓬ ꓪꓴ-ꓢ ꓔꓯ ꓟꓳꓻ ꓪ ꓥꓳ ꓐꓰ ꓢꓲ ꓒꓽ ꓣꓳ ꓔꓯ ꓟꓸ ꓖꓶ ꓡ ꓡꓳ꓿ ꓞꓳ ꓔꓯ ꓧꓳꓹ ꓡꓯꓽ ꓘꓳ ꓝꓲ ꓢꓴ ꓠꓬ ꓶꓼ ꓙꓳ ꓫꓱ ꓙꓳ ꓡꓳ꓿ ꓮ ꓡꓲꓳ ꓐꓯ ꓠꓬ ꓬꓲ ꓪꓽ ꓔꓯ ꓠꓽ ꓪꓴ-ꓢ ꓤ ꓠꓱ ꓐꓰ ꓘꓴꓻ ꓥꓳ꓿ ꓢꓴ ꓕꓲ ꓣꓳ ꓞꓳ ꓕꓲ ꓣꓳ ꓓꓶꓽ ꓡꓯꓽ ꓘꓳ ꓔꓯ ꓔꓲꓸ ꓡꓯꓽ ꓘꓳ ꓔꓯ ꓟꓽ ꓠꓷꓹ ꓟꓬꓽ ꓡꓯꓽ ꓘꓳ ꓕꓯ ꓣꓳ ꓠꓬ ꓧꓳꓹ ꓡꓯꓽ ꓘꓳ ꓝꓲ ꓢꓴ ꓬꓰ ꓐ ꓡ꓿ ꓕꓱ ꓡꓱ ꓐꓰ ꓬꓰ ꓠꓬ ꓣꓳ ꓠꓬ ꓶꓼ ꓙꓳ ꓫꓱ ꓙꓳ ꓟ ꓥꓪ ꓥꓳ꓿ ꓜꓲ ꓫꓬ ꓟ ꓪꓴꓸ ꓠꓬꓲ ꓗꓸ ꓧꓪ ꓟ ꓟꓶ ꓢꓴ ꓶꓼ ꓙꓳ ꓫꓱ ꓙꓳ ꓡꓳ꓿ ꓮ ꓡꓲꓳ ꓐꓯ ꓠꓬ ꓪꓴ-ꓢ ꓗꓴꓷꓼ ꓠꓽ ꓬꓲ ꓪꓽ ꓔꓯ ꓟ ꓥ ꓡꓳ ꓐꓰ ꓢꓲ ꓒꓽ ꓣꓳ ꓔꓯ ꓐꓯ ꓖꓶ ꓡ ꓡꓳ꓿ ꓣꓳ ꓧꓹ ꓟ ꓬꓰ ꓟ ꓑꓶꓸ ꓓꓴ ꓜꓲꓻ ꓟ ꓬꓰ ꓟ ꓑꓶꓸ ꓓꓴ ꓢꓴ ꓣꓳ ꓔꓯ ꓗꓸ ꓧꓪ ꓡ ꓕꓯ ꓢꓴ ꓣꓳ ꓔꓯ ꓟꓬ ꓔꓳ ꓡ ꓕꓯ ꓣꓳ ꓠꓬ ꓶꓼ ꓙꓳ ꓫꓱ ꓙꓳ ꓐꓰ ꓢꓲ ꓒꓽ ꓣꓳ ꓔꓯ ꓟꓸ ꓖꓶ ꓡ꓿ ꓖꓳ ꓡꓱ ꓠꓬꓲ ꓣꓳ ꓧꓹ ꓟ ꓬꓰ ꓕꓯ ꓢꓴ ꓡꓰ ꓟꓬ ꓔꓳ ꓡ ꓕꓯ ꓢꓴ ꓡꓰ ꓢꓸ ꓝꓲ ꓡ ꓕꓯ ꓗꓹ ꓞꓲ ꓞꓲ ꓡꓰ ꓐꓰ ꓠꓲꓹ ꓘꓪ ꓫꓵ ꓠꓹ ꓟ ꓢꓲ ꓒꓽ ꓣꓳ ꓔꓯ ꓬꓲꓼ ꓠꓬꓲꓸ ꓖꓶ ꓡ ꓡꓳ꓿ ꓥꓪ ꓪꓴꓸ ꓠꓬꓲ ꓢꓴ ꓡꓰ ꓠꓴ ꓪꓽ ꓔꓯ ꓢꓸ ꓝꓲ ꓠꓴ ꓪꓽ ꓔꓯ ꓗꓸ ꓧꓪ ꓝꓮꓲ ꓠꓴ ꓪꓽ ꓔꓯ ꓥꓶˍ ꓟ ꓬꓲ ꓫꓵꓽ ꓬꓲ ꓙꓰ ꓐꓯ ꓡ ꓕꓯ ꓠꓴ ꓪꓽ ꓠꓽ ꓶꓼ ꓙꓳ ꓫꓱ ꓙꓳ ꓡꓳ ꓐꓰ ꓢꓲ ꓒꓽ ꓬꓰ ꓢꓴ ꓟꓬꓱꓽ ꓣꓳ ꓔꓯ ꓐꓯ ꓖꓶ ꓡ꓿ ꓕꓲ ꓗꓹ ꓕꓲ ꓧꓪ ꓣꓳ ꓪꓴ-ꓢ ꓟꓬꓱꓽ ꓬꓰ ꓔꓬ ꓕꓯ ꓧꓹ ꓟ ꓬꓰ ꓔꓬ ꓕꓯ ꓪꓴ-ꓢ ꓟꓬꓱ ꓓꓳꓽ ꓓꓳ ꓠꓹ ꓟ ꓫꓬꓼ ꓕꓱ ꓔꓬ ꓕꓯ ꓢꓴ ꓣꓳ ꓔꓯ ꓗꓸ ꓧꓪ ꓡ ꓫꓵꓽ ꓙꓳ ꓡꓳ꓿ ꓐꓯ ꓕ ꓡ ꓫꓵꓽ ꓙꓳ ꓡꓳ꓿ ꓖꓳ ꓡꓱ ꓥ ꓟꓲ ꓠꓲꓹ ꓟ ꓕꓽ ꓢꓸ ꓫꓬꓼ ꓟꓬ ꓖꓶˍ ꓟ ꓐꓯ ꓘꓶꓽ ꓡꓰ ꓣꓳ ꓔꓯ ꓐꓯ ꓟꓴ ꓖꓶ ꓡ ꓟ ꓠꓬ ꓠꓴ ꓠꓬ ꓶꓼ ꓙꓳ ꓫꓱ ꓙꓳ ꓐꓰ ꓣꓳ ꓔꓯ ꓐꓯ ꓟꓴ ꓖꓶ ꓡ ꓡꓳ꓿ ꓮ ꓡꓲꓳ ꓐꓯ ꓠꓬ ꓮꓸ ꓫꓵ ꓟꓲ ꓐ ꓡ ꓢꓴ ꓪꓴ-ꓢ ꓟꓷꓽ ꓠꓷꓹ ꓗꓪ ꓐꓰ ꓪꓴ-ꓢ ꓐꓯ ꓘꓶꓽ ꓗꓪ ꓐꓰ ꓶꓼ ꓙꓳ ꓫꓱ ꓙꓳ ꓐꓰ ꓐꓯ ꓟ ꓕꓲ ꓢꓲ ꓶꓼ ꓙꓳ ꓫꓱ ꓙꓳ ꓫꓵꓽ ꓟꓽ ꓙꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓫꓵꓽ ꓬꓰ ꓕꓯ ꓣꓳ ꓠꓬ ꓶꓼ ꓙꓳ ꓫꓱ ꓙꓳ ꓞꓳ ꓒꓵꓽ ꓡ ꓠꓹ ꓟ ꓢ ꓢ ꓡꓰ ꓥꓳ꓿ ꓟꓽ ꓢ ꓶꓼ ꓙꓳ ꓫꓱ ꓙꓳ ꓟ ꓶꓼ ꓙꓳ ꓫꓱ ꓙꓳ ꓫꓵꓽ ꓡ ꓞꓳ ꓒꓵꓽ ꓡ ꓠꓹ ꓟ ꓮ ꓡꓲ ꓐꓰ ꓬꓰ ꓠꓹ ꓡ ꓐꓰ ꓐꓯ ꓟ ꓣꓳ ꓔꓯ ꓢꓯꓼ ꓕꓳ ꓗꓪ ꓐꓰ ꓐꓯ ꓟꓴ ꓖꓶ ꓡ ꓡꓳ꓿ ꓖꓳ ꓡꓱ ꓠꓬꓲ ꓣꓳ ꓠꓬ ꓠꓲꓹ ꓟ ꓢꓲꓽ ꓫꓬ ꓫꓬ ꓡꓰ ꓔꓬ ꓠꓹ ꓟ ꓠꓲꓹ ꓢ ꓟꓬ ꓢ ꓟ ꓔꓯ ꓘꓳ ꓣꓴ ꓐ ꓡ ꓠꓹ ꓟ ꓢꓴ ꓔꓯ ꓧꓳꓹ ꓡꓯꓽ ꓘꓳ ꓝꓲ ꓐ ꓡ ꓠꓹ ꓟ ꓞꓲ ꓫꓬ ꓟ ꓔꓯ ꓢꓲꓼ ꓗꓴꓸ ꓠꓹ ꓟ ꓢꓲ ꓒꓽ ꓬꓰ-ꓢꓴ ꓐꓱ ꓶ ꓠꓲꓹ ꓢ ꓟꓬ ꓢ ꓔꓯ ꓗꓹ ꓞꓲꓽ ꓠꓹ ꓟ ꓕꓱ ꓡꓱ ꓐꓰ ꓬꓰ ꓥꓳ ꓐꓯ ꓠꓬ ꓣꓳ ꓠꓬ ꓶꓼ ꓙꓳ ꓫꓱ ꓙꓳ ꓥꓳ꓿ ꓪꓴ-ꓢ ꓖꓶ ꓤ ꓫꓱ ꓤ ꓟꓬ ꓟꓶ ꓥꓳ ꓐꓰ ꓢꓲ ꓫꓬ ꓕꓳ ꓗꓪ ꓐꓰ ꓕꓱ ꓕꓲ ꓠꓽ ꓗꓪ ꓢꓲ ꓒꓽ ꓡꓰ ꓫꓬ ꓪꓽ ꓣꓳ ꓔꓯ ꓖꓶ ꓡ ꓟ ꓥ ꓡꓳ꓿ ꓮꓽ ꓙꓵ ꓢꓲ ꓔꓯ ꓢ ꓟꓳ꓿